ꯅꯪꯗꯤ ꯌꯥꯝ ꯐꯖꯔꯕꯅꯤꯅ꯫ ꯅꯪꯗꯤ ꯑꯃ ꯐꯅꯦꯛ ꯃꯅꯨꯡꯗ ꯌꯥꯎꯕ ꯑꯟꯗꯔꯄꯦꯟꯗꯣ ꯑꯗꯨ ꯁꯦꯠꯆꯜꯂꯤꯗꯣ꯫ ꯐꯅꯦꯛ ꯃꯅꯨꯡꯗ ꯌꯥꯎꯕ ꯑꯟꯗꯔꯄꯦꯟꯗꯣ ꯁꯦꯠꯇ꯭ꯔꯗꯤ, ꯑꯗꯨꯗꯤ ꯀꯔꯤ ꯁꯦꯠꯂꯒ ꯂꯩꯌꯣꯒꯦ? ꯅꯪꯗꯤ ꯁꯦꯠꯇꯕ꯭ꯔꯣ? ꯅꯪꯗꯤ ꯂꯩꯇꯕꯅꯤ, ꯑꯟꯗꯔꯄꯦꯟ ꯂꯩꯇꯕꯤ ꯁꯦꯠꯂꯝꯃꯣꯏ꯫ ꯅꯪꯗꯤ ꯃꯤꯅ ꯎꯔꯒ ꯑꯐꯥꯎꯗ ꯏꯀꯥꯏꯔꯝꯃꯣꯏ꯫ 21, 34, 15, 16, 17, 18, 19, 20, 21, 22, 23, 24, 25, 26, 27, 28, 29, 30, 31, 32, 33, 34, 35, 36, 37, 38, 39, 40, 41, 42, 43, 45, 46, 47, 49, 45.